ꓮꓽ ꓙꓵ ꓢꓴ ꓔꓯ ꓧꓪꓸ ꓧꓪ ꓠꓬꓲꓸ ꓠꓬꓲ ꓠꓽ ꓕꓲ ꓠꓬꓲ ꓗꓪ ꓛꓲ ꓧꓪ ꓔ ꓟ ꓓꓳꓽ ꓔꓯ RVA ꓡꓲ-ꓢꓴ ꓢꓯꓼ ꓗꓪ ꓐꓰ ꓐꓯ ꓑꓶ ꓩꓴ ꓡ ꓥꓳ꓿ ꓟꓶꓽ ꓙꓲ ꓠꓻ ꓐꓰ ꓟꓸ-ꓓꓲ-ꓡꓰ ꓟꓳꓻ ꓓꓳ ꓙ ꓖꓴ ꓐꓬ ꓔꓬ ꓟ ꓪꓴꓸ ꓠꓬꓲ ꓟꓳꓻ ꓓꓳ ꓫꓵꓸ ꓢꓴ ꓐꓴ ꓫꓸ ꓔꓬ ꓟ ꓓꓳꓽ꓿ ꓐꓴ ꓬꓲ ꓟꓴꓽ ꓠꓬꓹ ꓫꓱ ꓡꓳ ꓒꓱ ꓗꓪ ꓬꓲꓻ ꓙꓬ ꓙꓵꓽ ꓔꓬ ꓟ ꓪꓴꓸ ꓠꓬꓲ ꓑ ꓫꓬꓼ ꓔꓬ ꓦꓲ 100 ꓦꓲ ꓬꓲꓻ ꓙꓬ ꓟꓽ ꓛꓲ ꓡ ꓟ ꓔꓶꓸ ꓗꓪ ꓚꓲ ꓖꓶ ꓗꓷ ꓟ ꓓꓳꓽ꓿ ꓔꓲ ꓐꓽ ꓪꓸ ꓔꓲ ꓡꓲ ꓣꓳ ꓞꓲ ꓡꓲ ꓠꓬ ꓞꓳ ꓡꓯꓸ ꓐꓴ ꓔꓯ ꓟꓲ ꓠꓯ ꓢꓷꓸ ꓡꓲ ꓟꓶ ꓠꓹ ꓟ ꓟꓲꓽ ꓔꓯ ꓬꓰ ꓠꓹ ꓟ ꓐꓱ ꓐꓯ ꓗꓷ ꓟ ꓓꓳꓽ꓿ ꓔꓲ ꓐꓽ ꓪꓸ ꓔꓲ ꓡꓲ ꓣꓳ ꓞꓲ ꓡꓲ ꓠꓬ ꓜꓶꓻ ꓐꓱ ꓶ ꓑꓮꓲ ꓦꓬꓼ ꓠꓬꓲ ꓗꓪ ꓡ ꓞꓳ ꓔꓯ ꓪꓴ-ꓢ ꓡꓰ ꓖꓶ ꓔ ꓟ ꓣꓱꓽ ꓛꓰ ꓡꓯꓼ ꓫꓴ ꓔꓯ ꓒꓴꓽ ꓠꓹ ꓟ ꓐꓱ ꓐꓯ ꓔ ꓟ ꓓꓳꓽ꓿ ꓓꓳꓽ ꓫꓵꓽ ꓕꓲ ꓔꓯ ꓝꓸ ꓢꓲ ꓐꓯ ꓑꓶ ꓩꓴ ꓡ ꓥꓳ꓿ 6 ꓦ ꓟ 13 ꓠꓬꓲ 2025 ꓘꓳꓼ ꓕꓯ ꓟꓶꓽ ꓙꓲ ꓠꓽ ꓗꓪ ꓐꓰ ꓟꓸ-ꓓꓲ-ꓡꓰ ꓡꓳ ꓒꓱ ꓗꓪ ꓙꓰˍ ꓟ ꓟꓳꓻ ꓓꓳ ꓙ ꓖꓴ ꓠꓬ ꓐꓬ ꓔꓬ ꓟ ꓪꓴꓸ ꓠꓬꓲ ꓟꓳꓻ ꓓꓳ ꓮꓽ ꓟꓬꓹ ꓠꓬ ꓗꓽ ꓞꓲꓼ ꓔꓬ ꓡꓳ ꓐꓰ ꓐꓯ ꓔ ꓟ ꓟꓲꓽ ꓥ ꓡꓳ꓿ ꓟꓳꓻ ꓓꓳ ꓫꓵꓸ ꓒ ꓕꓲ ꓣꓳ ꓡꓰ ꓫꓸ ꓕꓱ ꓔ ꓟ ꓠꓬ ꓟꓳꓻ ꓓꓳ ꓮꓽ ꓟꓬꓹ ꓙꓲ ꓟꓽ ꓙꓲ ꓢꓲ ꓗꓽ ꓞꓲꓼ ꓔꓬ ꓟ ꓪꓴꓸ ꓠꓬꓲ ꓕꓱ ꓡꓱ ꓗꓷ ꓡꓰˍ ꓟ ꓠꓬ ꓥꓪꓽ ꓠꓬꓲ ꓙꓳ ꓡꓰꓳ ꓐꓰ ꓐꓯ ꓔ ꓟ ꓟꓲꓽ ꓥ ꓡꓳ꓿ ꓗꓸ ꓑꓴ ꓡꓴ ꓜꓲ ꓗꓴ ꓞꓳ ꓘꓹ ꓑ ꓕꓲ ꓗꓪ ꓐꓰ ꓡꓳ ꓔ ꓡꓲ ꓞꓲ ꓕꓶꓻ ꓗꓪ ꓠꓬ ꓟꓶꓽ ꓦ ꓦ ꓟ ꓪꓴꓸ ꓠꓬꓲ ꓟꓳꓻ ꓓꓳ ꓙ ꓖꓴ ꓮꓽ ꓘꓶꓸ ꓛꓲ ꓙꓲ ꓫꓸ ꓔ ꓟ ꓪꓴꓸ ꓠꓬꓲ ꓡꓳ ꓔ ꓡꓲ ꓞꓲ ꓕꓶꓻ ꓟꓽ ꓞꓲ ꓙ ꓖꓴ ꓐꓬ ꓔꓬ ꓟ ꓪꓴꓸ ꓠꓬꓲ ꓟꓳꓻ ꓓꓳ ꓙꓲ ꓟꓽ ꓙꓲ ꓗꓷ ꓡꓰꓳ ꓐꓰ ꓐꓯ ꓔ ꓟ ꓟꓲꓽ ꓥ ꓡꓳ꓿ ꓮ ꓟꓶ ꓟꓽ ꓙꓲ ꓗꓪ ꓟꓶꓽ ꓦ ꓟꓬ ꓦ ꓢꓲ ꓠꓬꓲ ꓟꓳꓻ ꓓꓳ ꓙ ꓖꓴ ꓐꓬ ꓔꓬ ꓟ ꓪꓴꓸ ꓠꓬꓲ ꓕꓱ ꓡꓱ ꓗꓷ ꓡꓰˍ ꓟ ꓠꓬ ꓥꓪꓽ ꓠꓬꓲ ꓙꓳ ꓡꓰˍ ꓟ ꓥ ꓡꓳ ꓐꓰ ꓟꓳꓻ ꓓꓳ ꓫꓵꓸ ꓒ ꓕꓲ ꓣꓳ ꓡꓰ ꓫꓸ ꓕꓱ ꓔ ꓟ ꓟꓲꓽ ꓥ ꓡꓳ꓿ ꓕꓱ ꓡꓱ ꓐꓰ ꓟꓳꓻ ꓓꓳ ꓫꓵꓸ ꓒ ꓕꓲ ꓣꓳ ꓡꓰ ꓟꓳꓻ ꓓꓳ ꓙ ꓖꓴ ꓗꓪ ꓗꓽ ꓞꓲꓼ ꓔꓬ ꓟ ꓪꓴꓸ ꓠꓬꓲ ꓟꓳꓻ ꓓꓳ ꓤ ꓠꓬ ꓮꓽ ꓟꓬꓹ ꓛꓲ ꓫꓸ ꓔꓬ ꓡꓳ ꓐꓰ ꓐꓯ ꓔ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓟꓳꓻ ꓓꓳ ꓙ ꓖꓴ ꓔꓯ ꓕꓽ ꓞꓲꓼ ꓙꓵꓻ ꓠꓹ ꓟ ꓐꓱ ꓶ ꓫꓬꓹ ꓖꓶ ꓠꓹ ꓟ ꓐꓱ ꓶ ꓠꓲꓹ ꓫꓵˍ ꓡꓳ ꓐꓰ KNG ꓓꓳꓽ ꓗꓪ ꓐꓰ ꓢꓷ ꓪ ꓡꓳ꓿ ꓐꓴ ꓬꓲ ꓟꓴꓽ ꓠꓬꓹ ꓫꓱ ꓡꓳ ꓒꓱ ꓗꓪ ꓬꓲꓻ ꓙꓬ ꓙꓵꓽ ꓔꓬ ꓟ ꓪꓴꓸ ꓠꓬꓲ ꓑ ꓫꓬꓼ ꓔꓬ ꓦꓲ 100 ꓦꓲ ꓟꓽ ꓞꓲ ꓬꓲꓻ ꓙꓬ ꓟꓽ ꓛꓲ ꓡ ꓟ ꓔꓶꓸ ꓗꓪ ꓚꓲ ꓖꓶ ꓗꓷ ꓟ ꓓꓳꓽ꓿ 6 ꓦ ꓟ 14 ꓠꓬꓲ 2025 ꓘꓳꓼ ꓕꓯ ꓐꓴ ꓬꓲ ꓟꓴꓽ ꓠꓬꓹ ꓫꓱ ꓗꓪ ꓬꓲꓻ ꓙꓬ ꓮꓽ ꓟꓬꓹ ꓙꓵꓽ ꓔꓬ ꓟ ꓪꓴꓸ ꓠꓬꓲ ꓑ ꓫꓬꓼ ꓔꓬ ꓦꓲ 100 ꓦꓲ ꓟꓽ ꓞꓲ ꓬꓲꓻ ꓙꓬ ꓟꓽ ꓛꓲ ꓡ ꓟ ꓟꓴꓽ ꓗꓪ ꓚꓲ ꓖꓶ ꓗꓷꓳ ꓐꓰ ꓐꓯ ꓔ ꓡꓳ꓿ ꓐꓴ ꓬꓲ ꓟꓴꓽ ꓖꓳ ꓟꓶꓸ ꓕꓲ ꓒꓳꓹ ꓗꓪ ꓙꓳˍ ꓟ ꓠꓬꓹ ꓫꓱ ꓡꓳ ꓒꓱ ꓘꓴꓽ ꓗꓪ ꓞꓳ ꓘꓹ ꓓꓽ ꓢ ꓘꓹ ꓗꓪ ꓬꓲꓻ ꓙꓬ ꓮꓽ ꓟꓬꓹ ꓛꓲ ꓙꓵꓽ ꓔꓬ ꓟ ꓪꓴꓸ ꓠꓬꓲ ꓑ ꓫꓬꓼ ꓔꓬ ꓦꓲ 100 ꓦꓲ ꓟꓽ ꓞꓲ ꓬꓲꓻ ꓙꓬ ꓢꓴ ꓜꓴꓻ ꓡꓰ ꓬꓲꓻ ꓙꓬ ꓟꓽ ꓛꓲ ꓡ ꓟ ꓔꓶꓸ ꓗꓪ ꓚꓲ ꓖꓶ ꓗꓷꓳ ꓐꓰ ꓐꓯ ꓔ ꓡꓳ꓿ ꓑ ꓫꓬꓼ ꓕꓲ ꓣꓳ ꓡꓰ ꓫꓸ ꓕꓱ ꓔ ꓟ ꓠꓬ ꓡꓳ ꓒꓱ ꓘꓴꓽ ꓗꓪ ꓞꓳ ꓘꓹ ꓓꓽ ꓢ ꓘꓹ ꓗꓪ ꓬꓲꓻ ꓙꓬ ꓙꓵꓽ ꓡ ꓟ ꓪꓴꓸ ꓠꓬꓲ ꓡꓳ ꓒꓱ ꓘꓴꓽ ꓗꓪ ꓠꓬꓲꓽ ꓑꓯꓸ ꓕꓯꓽ ꓢꓲ ꓬꓲꓻ ꓙꓬ ꓙꓵꓽ ꓟꓶꓸ ꓡꓰˍ ꓟ ꓪꓴꓸ ꓠꓬꓲ ꓮꓽ ꓘꓶꓸ ꓛꓲ ꓔꓬ ꓫꓸ ꓟ ꓪꓴꓸ ꓠꓬꓲ ꓬꓲꓻ ꓙꓬ ꓟꓽ ꓛꓲ ꓡ ꓟ ꓔꓶꓸ ꓗꓪ ꓘꓰꓻ ꓔꓬ ꓡꓳ ꓐꓰ ꓟꓬ-ꓟ ꓠꓬꓴ ꓢꓲ ꓙ ꓠꓯ ꓓꓳꓽ ꓗꓪ ꓐꓰ ꓢꓷ ꓪ ꓡꓳ꓿ ꓔꓲ ꓐꓽ ꓪ ꓔꓲ ꓡꓲ ꓣꓳ ꓞꓲ ꓡꓲ ꓠꓬ ꓞꓳ ꓡꓯꓸ ꓐꓴ ꓔꓯ ꓟꓲ ꓠꓯ ꓢꓷꓸ ꓡꓲ ꓟꓶ ꓠꓹ ꓟ ꓟꓲꓽ ꓔꓯ ꓬꓰ ꓠꓹ ꓟ ꓐꓯ ꓖꓶ ꓔ ꓟ ꓓꓳꓽ꓿ 6 ꓦ ꓟ 14 ꓠꓬꓲ 2025 ꓘꓳꓼ ꓕꓯ ꓔꓲ ꓐꓽ ꓪ ꓔꓲ ꓡꓲ ꓣꓳ ꓞꓲ ꓡꓲ ꓠꓬ ꓬꓲ ꓦꓵꓻ ꓗꓴꓷꓼ ꓥ ꓟ USA ꓗꓴꓷꓼ ꓛꓲ-ꓗ-ꓗꓳ ꓡꓳ ꓒꓱ ꓗꓪ ꓬꓲꓻ ꓔꓬ ꓟ ꓞꓳ ꓡꓱꓸ ꓐꓴ ꓖꓪꓽ ꓙꓱ ꓜꓲꓼ ꓓꓴ ꓑꓮꓲ ꓗꓪ ꓪꓲ-ꓓꓲ-ꓳ ꓗꓪ ꓐꓰ ꓫꓸ ꓕꓱ ꓢꓲ ꓠꓬꓲ ꓢꓯꓼ ꓖꓶ ꓗꓷ ꓟ ꓙꓵꓹ ꓞꓯꓼ ꓔꓲ ꓒ ꓪꓸ ꓔꓲ ꓡꓲ-ꓬꓴ ꓠꓬ ꓞꓳ ꓡꓱꓸ ꓐꓴ ꓔꓯ ꓟꓲ ꓠꓯ ꓢꓷꓸ ꓡꓰ ꓟꓶ ꓠꓹ ꓟ ꓟꓲꓽ ꓔꓯ ꓞꓳ ꓡꓱꓸ ꓐꓴ ꓬꓰ ꓠꓹ ꓟ ꓐꓱ ꓶ ꓮꓽ ꓘꓶꓸ ꓛꓲ ꓢꓯꓼ ꓕꓴ ꓠꓹ ꓟ ꓐꓱ ꓶ ꓐꓯ ꓖꓶ ꓗꓷ ꓟ ꓟꓲꓽ ꓥ ꓡꓳ꓿ ꓝꓮꓲ ꓔꓲ ꓒ ꓪꓸ ꓔꓲ ꓡꓰ ꓮ ꓟꓶ ꓟꓯꓼ ꓠꓲ ꓕꓯꓽ ꓢꓲ ꓗꓪ ꓒꓬꓱꓼ ꓔꓬ ꓟ ꓫꓵꓽ ꓪꓴ ꓮꓽ ꓟꓬꓹ ꓔꓯ ꓟꓳꓻ ꓞꓳ ꓡꓱꓸ ꓐꓴ ꓔꓯ ꓟꓲ ꓠꓯ ꓢꓷꓸ ꓡꓰ ꓟꓶ ꓠꓹ ꓟ ꓟꓲꓽ ꓔꓯ ꓬꓰ ꓠꓹ ꓟ ꓐꓱ ꓶ ꓥꓳ ꓡꓳꓸ ꓓꓴ ꓔꓯ ꓖꓶ ꓢꓴ ꓞꓳ ꓡꓱꓸ ꓒꓬꓱꓼ ꓠꓹ ꓟ ꓐꓱ ꓶ ꓢꓯꓼ ꓕꓴ ꓠꓹ ꓟ ꓐꓯ ꓔ ꓡꓳ꓿ ꓕꓲ ꓒ ꓪꓸ ꓔꓲ ꓡꓰ ꓢꓯꓸ ꓖꓴ ꓘꓶꓽ ꓠꓬ ꓪꓴ-ꓢ ꓠꓴ ꓠꓲꓹ ꓐꓲ ꓕꓲ ꓣꓳ ꓛꓳꓽ ꓕꓲ ꓣꓳ ꓪ ꓡꓯꓽ ꓘꓳ ꓠꓲꓹ ꓠꓴ ꓡꓯꓽ ꓘꓳ ꓠꓹ ꓟ ꓢꓯꓸ ꓖꓶ ꓔ ꓟ ꓟꓲꓽ ꓥ ꓡꓳ꓿ ꓝꓮꓲ ꓗꓳ-ꓪꓲ ꓠꓻ ꓫꓵꓽ ꓖꓴ ꓡꓲ ꓗꓸ ꓠꓯ ꓞꓳ ꓡꓱꓸ ꓐꓴ ꓠꓬ ꓙꓵꓻ ꓠꓲꓹ ꓚꓱꓹ ꓔꓯ ꓧꓪꓸ ꓟ ꓙꓵꓹ ꓕꓯ ꓮꓽ ꓘꓶꓸ ꓛꓲ ꓫꓸ ꓔ ꓡꓳ ꓐꓰ ꓐꓯ ꓔ ꓡꓳ꓿ ꓖꓳ ꓡꓱ ꓥ ꓟꓲ ꓪꓴ-ꓢ ꓠꓴ ꓠꓲꓹ ꓗꓪ ꓐꓰ ꓕꓲ ꓣꓳ ꓛꓳꓽ ꓕꓲ ꓣꓳ ꓬꓰ ꓙ ꓡꓯꓽ ꓘꓳ ꓢꓲ ꓠꓬꓲ ꓪꓴ-ꓢ ꓔꓯ ꓧꓪ ꓟꓳ ꓠꓹ ꓟ ꓐꓱ ꓶ ꓢꓯꓼ ꓖꓶ ꓠꓹ ꓟ ꓐꓱ ꓶ ꓐꓯ ꓔ ꓡꓳ꓿ ꓝꓮꓲ ꓥꓳ ꓡꓳꓸ ꓓꓴ ꓖꓶ ꓢꓴ ꓠꓬꓲ ꓟꓳꓻ ꓓꓴ ꓖꓶ ꓢꓴ ꓒꓬꓱꓼ ꓡ ꓠꓹ ꓟ ꓐꓱ ꓶ ꓞꓳ ꓡꓱꓸ ꓐꓴ ꓔꓯ ꓢꓯꓼ ꓖꓶ ꓔ ꓡꓳ꓿ ꓕꓲ ꓒ ꓪꓸ ꓔꓲ ꓡꓰ ꓠꓴ ꓪꓽ ꓠꓬ ꓟꓲ ꓠꓯ ꓗꓪ ꓢꓲ ꓡꓲ ꓟꓶ ꓠꓹ ꓟ ꓐꓱ ꓶ ꓟꓲꓽ ꓬꓰ ꓢꓴ ꓒꓬꓱꓼ ꓠꓹ ꓟ ꓐꓱ ꓶ ꓟꓲ ꓠꓯ ꓠꓬꓲ ꓟꓳꓻ ꓓꓴ ꓖꓶ ꓢꓴ ꓒꓬꓱꓼ ꓠꓹ ꓟ ꓐꓱ ꓶ ꓬꓰ ꓠꓹ ꓟ ꓐꓱ ꓶ ꓕꓲ ꓒ ꓪꓸ ꓔꓲ ꓡꓰ ꓢꓯꓼ ꓖꓶ ꓔ ꓟ ꓟꓲꓽ ꓥ ꓡꓳ꓿ ꓣꓳꓽ ꓠꓲꓹ ꓟ ꓔꓯ ꓮ ꓕꓯꓽ ꓥ ꓟꓲ ꓓꓴꓽ ꓙꓽ ꓚꓱꓹ ꓔꓯ ꓮ ꓟꓴꓸ ꓟꓴ ꓗꓪ ꓛꓬ ꓢꓲ ꓠꓬꓲ ꓢꓯꓼ ꓕꓴ ꓠꓹ ꓟ ꓐꓱ ꓶ ꓐꓯ ꓔ ꓡꓳ꓿ ꓝꓮꓲ ꓕꓲ ꓒ ꓪꓸ ꓔꓲ ꓡꓰ ꓢꓲꓽ ꓫꓬ ꓢꓴ ꓮꓳ-ꓖꓷ-ꓢꓲ-ꓔꓲ ꓠꓬ ꓪꓴ-ꓢ ꓔꓯ ꓟꓽ ꓟꓳꓻ ꓟꓽ ꓢ ꓟꓽ ꓠꓽ ꓐꓲ ꓐꓯ ꓔ ꓟ ꓐꓯ ꓘꓶ ꓔꓯ ꓞꓳ ꓡꓱꓸ ꓐꓴ ꓥ ꓟꓲ ꓢꓲꓽ ꓫꓬ ꓢꓴ ꓮꓳ-ꓖꓷ-ꓢꓲ-ꓔꓲ ꓡꓰ ꓐꓰ ꓓꓴꓽ ꓙꓽ ꓚꓱꓹ ꓥꓳ ꓡꓳꓸ ꓓꓴ ꓔꓯ ꓮ ꓟꓴꓸ ꓟꓴ ꓗꓪ ꓛꓬ ꓔ ꓢꓲ ꓠꓬꓲ ꓪꓴ-ꓢ ꓠꓯꓸ ꓗꓪ ꓡ ꓠꓹ ꓟ ꓐꓱ ꓶ ꓢꓯꓼ ꓕꓴ ꓠꓹ ꓟ ꓐꓱ ꓮꓽ ꓘꓶꓸ ꓛꓲ ꓣꓳ ꓚ ꓟ ꓚꓱꓹ ꓔꓯ ꓐꓯ ꓔ ꓡꓳ ꓐꓰ ꓪꓽ-ꓔꓲ-ꓗꓷ ꓠꓬꓴ-ꓢꓲ ꓓꓳ ꓗꓪ ꓐꓰ ꓢꓷ ꓪ ꓡꓳ꓿ ꓔꓲ ꓒ ꓪꓸ ꓔꓲ ꓡꓲ-ꓬꓴ ꓞꓲ ꓡꓲ ꓠꓬ ꓜꓶꓻ ꓐꓱ ꓶ ꓑꓮꓲ ꓦꓬꓼ ꓠꓬꓲ ꓗꓪ ꓡ ꓞꓳ ꓔꓯ ꓪꓴ-ꓢ ꓡꓰ ꓖꓶ ꓔ ꓟ ꓣꓱꓽ ꓛꓰ ꓡꓰ ꓫꓴ ꓔꓯ ꓒꓴꓽ ꓠꓹ ꓟ ꓐꓱ ꓶ ꓐꓯ ꓔ ꓟ 6 ꓦ ꓟ 16 ꓠꓬꓲ 2025 ꓘꓳ ꓕꓯ ꓔꓲ ꓒ ꓪꓸ ꓔꓲ ꓡꓲ-ꓬꓴ ꓞꓲ ꓡꓲ ꓠꓬ ꓜꓶꓻ ꓐꓱ ꓶ ꓑꓮꓲ ꓦꓬꓼ ꓠꓬꓲ ꓗꓪ ꓪꓴ-ꓢ ꓡꓰ ꓟꓲ ꓠꓯ ꓡ ꓞꓳ ꓔꓯ ꓖꓶˍ ꓟ ꓡꓯꓼ ꓫꓴ ꓔꓯ ꓒꓴꓽ ꓠꓹ ꓟ ꓫꓸ ꓕꓱ ꓔ ꓟ ꓟꓲꓽ ꓥ ꓡꓳ꓿ ꓲ-ꓖ-ꓡꓯ ꓗꓴꓷꓼ꓾ ꓪꓰ-ꓡ꓾ ꓢꓲ-ꓗꓳ-ꓔ-ꓡꓯ꓾ ꓲ-ꓖ-ꓡꓯ ꓗꓪ ꓙꓳˍ ꓟ ꓗ-ꓕꓳ-ꓡꓲ ꓪꓽ ꓘꓴ ꓦꓲ ꓘꓴꓽ ꓗꓪ ꓑꓮꓲ ꓥ ꓟ ꓜꓶꓻ ꓐꓱ ꓶ ꓑꓮꓲ ꓦꓬꓼ ꓠꓬꓲ ꓔꓯ ꓬꓰˍ ꓟ ꓙꓵꓹ ꓕꓯ ꓠꓲꓹ ꓫꓸ ꓟꓬ ꓫꓸ ꓓꓴˍ ꓐꓰ ꓠꓲꓹ ꓟ ꓫꓸ ꓓꓴ ꓙꓳˍ ꓥ ꓟꓲ ꓥꓳ ꓡꓳꓸ ꓓꓴ ꓔꓯ ꓧꓪ ꓠꓹ ꓟ ꓐꓱ ꓶ ꓔꓲ ꓒ ꓪꓸ ꓔꓲ ꓡꓰ ꓙꓲ-ꓢꓴ ꓢꓲ ꓜꓽ ꓐꓴ ꓔꓯ ꓢꓯꓼ ꓖꓶ ꓔ ꓟ ꓟꓲꓽ ꓥ ꓡꓳ꓿ ꓡꓳ꓿ ꓝꓮꓲ ꓑꓮꓲ ꓦꓬꓼ ꓠꓬꓲ ꓗꓪ ꓥꓪ ꓠꓹ ꓟ ꓢꓲꓽ ꓫꓬ ꓕꓳ 5 ꓟ ꓣꓳ-ꓟ ꓕꓳ 5 ꓕꓱ 5 ꓝꓲˍ ꓐꓰ 6 ꓝꓲ ꓗꓪ ꓥꓳ ꓡꓳꓸ ꓓꓴ ꓡꓰ ꓣꓳ ꓔꓯ ꓟꓽ ꓫꓸ ꓔꓳ ꓡꓰ ꓝꓲ ꓐꓰ ꓢꓯꓼ ꓖꓶ ꓘꓶꓽ ꓔꓯ ꓣꓴ ꓢꓲ ꓠꓬꓲ ꓢꓯꓼ ꓖꓶ ꓗꓷ ꓟ ꓟꓲ ꓥ ꓡꓳ꓿ ꓪꓴ-ꓢ ꓡꓰ ꓣꓳ ꓟꓲ ꓠꓯ ꓡ ꓞꓳ ꓐꓴ ꓔꓳꓹ ꓜꓳꓽ ꓔꓬ ꓟ ꓠꓲꓹ ꓫꓸ ꓟꓬ ꓫꓸ ꓓꓴ ꓮꓽ ꓙꓵ ꓔꓯ ꓪꓴ-ꓢ ꓠꓴ ꓠꓲꓹ ꓡꓰ ꓥꓳ ꓡꓳꓸ ꓓꓴ ꓙꓳ ꓠꓹ ꓟ ꓐꓱ ꓶ ꓢꓯꓼ ꓕꓴ ꓠꓹ ꓟ ꓐꓱ ꓶ ꓑꓯꓹ ꓔ ꓟ ꓟꓲ ꓥ ꓡꓳ꓿ ꓕꓲ ꓐꓽ ꓪ ꓔꓲ ꓡꓰ ꓣꓳ ꓙꓲ-ꓢꓴ ꓢꓲ ꓜꓽ ꓐꓴ ꓥꓳ ꓡꓳꓸ ꓓꓴ ꓠꓬ ꓮꓽ ꓘꓶꓸ ꓛꓲ ꓣꓳ ꓚ ꓟ ꓪꓴ-ꓢ ꓠꓴ ꓠꓲꓹ ꓥ ꓟ ꓐꓰ ꓙꓵꓻ ꓠꓲꓹ ꓡꓰ ꓮ ꓕꓯ ꓥ ꓟꓲ ꓟꓽ ꓐꓬ ꓡꓰ ꓝꓲ ꓠꓹ ꓟ ꓙꓵꓻ ꓠꓲꓹ ꓔꓯ ꓙꓳ ꓠꓹ ꓟ ꓐꓱ ꓶ ꓣꓳ ꓠꓲꓹ ꓟ ꓘꓴꓽ ꓗꓪ ꓗꓶꓻ ꓔ ꓟ ꓐꓱ ꓶ ꓮꓽ ꓘꓶꓸ ꓛꓲ ꓣꓳ ꓚ ꓟ ꓚꓱꓹ ꓔꓯ ꓢꓯꓼ ꓖꓶ ꓗꓷꓳ꓿ ꓝꓮꓲ ꓕꓲ ꓐꓽ ꓪ ꓔꓲ ꓠꓬ ꓪꓴ-ꓢ ꓠꓴ ꓠꓲꓹ ꓗꓪ ꓐꓰ ꓮꓽ ꓟꓬꓹ ꓛꓲ ꓪꓴꓽˍ ꓟ ꓟꓲꓽ ꓔꓯ ꓬꓰ ꓐ ꓡ ꓠꓹ ꓟ ꓚꓱꓹˍ ꓐꓰ ꓡ ꓞꓳ ꓐꓴ ꓠꓯꓸꓼ ꓗꓪ ꓪꓴ-ꓢ ꓡꓰ ꓖꓶ ꓔ ꓟ ꓣꓱꓽ ꓛꓰ ꓡꓯꓼ ꓫꓴ ꓔꓯ ꓘꓳ ꓣꓴ ꓠꓹ ꓟ ꓢꓯꓼ ꓕꓴ ꓠꓹ ꓟ ꓢꓯꓼ ꓖꓶ ꓗꓷꓳ꓿ ꓕꓲ ꓐꓽ ꓪ ꓔꓲ ꓡꓰ ꓞꓳ ꓡꓯꓸ ꓐꓴ ꓔꓯ ꓟꓸ ꓟ ꓟ ꓡꓲ ꓔꓯ ꓔꓯ ꓢꓳ ꓢꓲ ꓠꓬꓲ ꓣꓳ ꓐꓱ ꓶ ꓟꓸ ꓟ ꓟ ꓡꓲ ꓠꓬ ꓪꓴ-ꓢ ꓠꓯꓸꓼ ꓗꓪ ꓪꓽ ꓘꓴ ꓙ ꓔꓬ ꓟ ꓔꓯ ꓮ ꓕꓯ ꓥ ꓟꓲ ꓢꓯꓼ ꓔ ꓡꓳ꓿ ꓝꓮꓲ ꓢꓯꓸ ꓬꓲꓼ ꓡ ꓟ ꓚꓬꓴ ꓢꓲ ꓒꓽ ꓬꓰ-ꓢꓴ ꓙꓲ-ꓢꓴ ꓠꓯꓸꓼ ꓗꓪ ꓦ ꓢꓯꓼ ꓣꓴ ꓢꓲ ꓠꓬꓲ ꓟꓲ ꓠꓯ ꓢꓲ ꓡꓲ ꓟꓶ ꓠꓹ ꓟ ꓟꓲ ꓔꓯ ꓢꓯꓼ ꓕꓴ ꓠꓹ ꓟ ꓐꓱ ꓶ ꓞꓳ ꓡꓯꓸ ꓐꓴ ꓔꓯ ꓕꓲ ꓐꓽ ꓪ ꓔꓲ ꓡꓰ ꓢꓯꓼ ꓖꓴ ꓗꓷꓳ ꓐꓰ ꓪꓽ-ꓓꓲ-ꓖ ꓠꓬꓲ ꓢꓲ ꓓꓳ ꓗꓪ ꓐꓰ ꓢꓷ ꓪ ꓡꓳ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓡꓻ ꓬꓲ ꓫꓬꓹ ꓮꓽ ꓟꓬꓹ ꓖꓶ ꓓꓴ ꓬꓲ ꓡꓯ꓿